ᐃᓄᐃᑦ ᐱᐅᓯᑐᖃᖏᓐᓂᒃ ᑐᙵᕕᖃᖅᓱᓂ ᐃᓕᓐᓂᐊᓂᖅ. ᐃᓄᑐᖃᐃᑦ ᐃᑲᔪᖅᑎᒋᔭᐅᑎᓪᓗᒋᑦ ᐃᓕᓐᓂᐊᕈᑎᒃᓴᓕᐊᖑᓯᒪᔪᑦ ᐃᓅᓯᑐᓄᑦ. ᒫᓐᓇᐅᓗᖅ ᐱᖓᓲᓕᖅᑐᐃᓐᓇᐃᑦ ᐃᓕᓐᓂᐊᕖᑦ ᓄᓇᕕᒻᒥ ᑕᐃᒪᐃᑦᑐᒥᒃ ᐃᓕᓐᓂᐊᑎᑦᓯᒍᑕᖃᖅᑐᑦ ᐃᓕᓐᓂᐊᑎᓄᑦ ᐃᓕᑦᓯᒍᑕᐅᑦᓯᐊᓂᐊᖅᑎᓪᓗᒍ. ᐊᓕᐊᓇᖅᑐᖅ ᐆᑦᑐᕋᕆᐊᒥᒃ ᐃᑲᔪᖅᓯᓂᖃᓲᖑᑦᓱᓂᓗ ᐅᕕᒃᑲᓂᒃ ᐃᓕᓐᓂᐊᕕᐅᑉ ᐃᓗᐊᓂ ᐃᓕᓐᓂᐊᑕᕕᓂᕐᒥᓂᒃ ᓯᓚᒦᓕᕋᒥᒃ ᐆᑦᑐᕋᓚᕐᒪᑕ. ᑕᒪᒃᑲᑦᑕᓚᐅᕋᓗᐊᕐᓗᑎᒃ ᐃᓕᑦᓯᓴᐃᕈᓐᓇᒪᑕ. ᔮᓂᕐᒪᐃᑦᑐᕗᖓ ᓄᑲᖅᓯᖅ, ᐃᓕᓐᓂᐊᑎᑦᓯᖃᑦᑕᖁᖓ ᐊᓐᓇᐅᒪᓇᓱᐊᕐᓇᒥᒃ, ᐊᒻᒪᓗ ᓯᓚᐅᑉ ᓇᖏᐊᕐᓇᓂᖏᓐᓂ ᑕᒪᒃᑯᓂᖓ ᐃᓕᓐᓂᐊᑎᓐᓂᒃ ᐃᓕᓐᓂᐊᑎᑦᓯᖃᑦᑕᖁᖓ. ᑕᓯᕐᒦᑦᑐᒥᒃ ᑕᑯᖃᕗᒍᑦ, ᐅᓇ ᑕᓯᐅᙳᐊᒪᑦ, ᐅᓇ ᑕᓯᖅ. ᐅᓇᓕᒫᖅ ᐅᑯᐊ ᖃᖅᑲᐃᑦ. ᑕᐃᒪᙵ ᑯᐃᓂᖅᑲᒪᑦ, ᐅᓄᖓ ᐹᓇ ᖃᖅᑲᖅ, ᖃᖅᑲᓗᐃᑦ ᐱᙳᐊᓗᐃᑦ ᐹᓂ. ᑕᑉᐹᖓ ᐱᒋᐊᖅᓱᓂ ᑕᐃᒪᙵ ᑰᒃᑰᑦᑐᖅ, ᐅᓄᖓ ᑕᕆᐅᒪᑦ. ᐸᐅᖓᖔ ᑰᓲᖑᙱᑦᑐᐃᑦ, ᒫᖓ ᑕᕆᐅᒥᒃ, ᐸᐅᖓ ᑕᓯᓕᐊᖅᑲᔭᙱᑦᑐᖅ ᑰ. ᕼᐋᓐᑕᕐᒧᓪᓘᓐᓃᑦ, ᓯᑮᑐᕐᒧᓪᓘᓐᓃᑦ. ᒫᓐᓇ ᑕᐃᒪᙵ ᕿᑎᖓ ᓇᖏᐊᕐᓇᑐᖃᕐᒥᔪᖅ. ᑕᐃᒪᙵᓕᒫᓲᖅ, ᑭᖑᓪᓕᐅᖏᓐᓇᓕᒫᓲᖅ ᕿᑎᖓ ᓯᓈᖓᓂᒃ. ᒫᓐᓇ ᖁᐊᕈᐊᕐᓂᓴᒃ ᓯᓈ ᐊᑐᕋᑦᓴᕈᑦᓴᐅᑎᒋᓲᖅ ᓯᑮᑐᕐᒧᓪᓘᓐᓃᑦ, ᕼᐋᓐᑕᕐᒧᓪᓘᓐᓃᑦ. ᐃᖏᕐᕋᓂᓕᐊᓗᒃ, ᑖᒧᖓ ᐃᖏᕐᕋᔪᐊᓘᓕᖅᑐᖅ ᐸᖁᑦᑎᓯ, ᓇᖏᐊᕐᓇᑐᒧᑦ ᐊᐃᓕᖅᑐᒍ, ᓚᒍᓐᓇᓯᐊᖅᑕᓯ ᐱᓂᕐᓗᓚᕿᙱᓐᓂᑦᓯᓂ. ᕼᐋᓐᑕᒃᑯᑦ ᓇᒧᓕᒫᑦᓯᐊᖅᑕᓚᖓᓕᕐᒥᒪᑕ ᐃᖏᕐᕋᔪᐃᑦ ᖁᐊᖅᐸᓪᓕᐊᓂᖓᓂ. ᑕᒪᓐᓇ ᐃᓕᓐᓂᐊᑎᑦᓯᒍᑎᒋᖃᑦᑕᑕᕋ ᐱᐅᔪᐊᓗᒃ, ᐊᒻᒪᓗ ᐊᑐᕐᓂᖃᑦᓯᐊᓚᖓᖁᑦᓱᒍ ᒪᑯᓂᖓ ᐃᓕᓐᓂᐊᑎᑦᑎᐊᐱᓐᓄᑦ. ᐃᒻᒥᓂᒃ ᐱᒋᐅᖅᓴᐸᓪᓕᐊᔪᐊᐱᐅᒻᒪᑕ ᑕᒪᒃᑯᐊ ᒪᖃᐃᓐᓂᒥ, ᖃᓄᖅ ᓇᖏᐊᕐᓇᑐᓂᓪᓗ ᐱᒋᐅᖅᐸᓪᓕᐊᒻᒪᑕ, ᑕᒪᓐᓇ ᐃᓕᓐᓂᐊᑎᑦᓯᒍᑎᒋᖃᑦᑕᑕᕗᑦ ᐱᐅᔪᒻᒪᕆᐊᓚᐅᖅᑕᑕ. ᐊᕐᕌᒍᓂ ᒪᕐᕉᒐᓛᓐᓂ ᓂᕐᕋᓕᖅᑐᖅ ᑲᖏᖅᓱᔪᐊᕐᒥ, ᐱᒋᐊᖅᑕᐅᓚᐅᑦᓱᓂ ᐅᑭᐅᖑᑎᓪᓗᒍ ᓱᓕ ᑲᖏᖅᓱᔪᐊᕐᒥ, ᐅᑭᐊᑦᓴᐅᖏᓐᓇᖅᑰᖅᑎᓪᓗᒍ ᓱᓕ 2009-ᒥᐅᖅᑰᖅᑑᑎᐊᒥᐅᑦᓴᕈᓂ ᐱᒋᐊᖅᑕᕕᓂᖅ ᐅᓪᓗᒥᒧᑦ ᑲᐅᒃᓯᕙᓪᓕᐊᑐᐃᓐᓇᖏᓐᓇᑐᖅ. ᓄᓇᓖᑦ ᑕᐃᒪᐃᑦᑐᑖᖅᐸᓪᓕᐊᓕᑕᐃᓐᓇᑐᑦ ᐃᓄᑦᔪᐊᓂ ᐱᑕᖃᑦᓯᐊᑐᑦ ᑐᓴᐅᒪᐃᑦᑐᑦᓯᐊᑐᖓ, ᐊᑯᓕᕕᒻᒥᒐᓴᐅᖅᑰᖅᑐᖅ ᑭᓯᐊᓂ ᓄᓇᓖᑦ ᑕᐃᒪᐃᑦᑐᑖᕋᔭᕆᐊᖏᑦ ᒫᓐᓇ ᑲᒪᒋᔭᐅᕙᓪᓕᐊᓕᖅᑐᐃᑦ ᐃᓗᓐᓇᑎᒃ. ᐃᓚᖏᑦ ᖃᐅᔨᒪᒌᖅᑐᐊᐱᐅᑦᑐᐊᕋᒥ ᐃᒪᐃᓕᖓᓲᑦ ᓚᒍᓐᓇᓯᐊᖃᑦᑕᒥᔪᐃᑦ, ᐃᓚᖏᓪᓗ ᐊᓈᓇᒃᑯᖏᑦ ᐊᑖᑕᒃᑯᖏᑦ ᐱᑕᖃᑦᓯᐊᕋᓗᐊᕐᒪᑕ ᐱᓐᓱᒐᕐᒧᑦ ᐱᓇᓱᖏᓐᓇᓕᒫᓕᕐᓂᑯᖏᓐᓄᑦ ᒪᖃᐃᖏᓐᓇᓕᒫᓲᖑᕈᓐᓇᐃᒪᑕ, ᐃᓚᖏᑦ ᒪᖃᐃᓐᓂᒥ ᑐᑭᓯᒋᐅᖅᑐᐊᐱᐅᖃᑦᑕᑐᑦ ᐃᓚᖏᑦ ᓇᑯᖅᓴᖃᑦᑕᑐᑦ ᐃᓱᒪᐃᓐᓇ. ᐃᓱᒪᐃᓐᓇ ᐊᓕᐊᓱᖃᑦᑕᑐᑦ ᑕᒪᒃᑯᐊ ᑕᒪᑦᓱᒥᖓ ᐃᓕᓐᓂᐊᑎᑕᐅᖃᑦᑕᕆᐊᒥᒃ ᖃᓅᒪᔪᕐᓂᐊᕆᐅᖅᓴᓂᕐᒥᒃ, ᐊᒻᒪᓗ ᖃᓄᖅ ᓇᖏᐊᕐᓇᑐᓂᒃ ᒪᑯᓂᖓ ᐃᓕᓐᓂᐊᖃᑦᑕᓂᕐᒥᒃ, ᐊᒻᒪᓗ ᓱᓇᐃᑦ ᐊᑦᑕᓇᖅᑑᒍᓐᓇᒪᖔᑕ ᒪᖃᐃᕕᒻᒥ ᐃᓕᓐᓂᐊᑎᖃᑦᑕᕋᑦᑎᒍ ᐃᓱᒪᐃᓐᓇ ᑕᒪᑦᓱᒥᖓ ᓇᑯᖅᓴᖃᑦᑕᑐᐃᑦ. ᕼᐊᐃ, ᑲᓪᓚᕆᑦᓯ, ᐃᓕᓐᓂᐊᓯᒐᑦᑕ. ᕼᐊᐃ, ᕼᐊᐃ. ᐊᓕ, ᒫᓐᓇ ᐅᑭᐊᑦᓵᐱᐅᓕᕐᒪᑦ, ᑕᓯᕐᒦᖃᑦᑕᕈᑕᕆᓚᖓᓕᕐᒥᒐᑦᑕ, ᓚᖓᓕᕐᒥᒐᑦᓯ, ᕼᐋᑭᙳᐊᖃᑦᑕᑐᐃᓪᓗ, ᐊᒻᒪᓗ ᐱᙳᐊᖃᑦᑕᑐᐃᑦ ᑕᓯᕐᒥ, ᒫᓐᓇ ᑕᓯᐅᑉ ᓯᓈᓕᒫᕌᓗᐊ, ᒪᓐᓇ ᓇᖏᐊᕐᓇᕈᓐᓇᐃᑎᓪᓗᒍ ᓇᔪᖅᑕᕗᑦ, ᐃᑦᓱᔫᓕᖅᑐᖅ ᒪᓐᓇ, ᑭᓯᐊᓂ ᐊᕙᓐᓇ ᕿᑎᖓ ᓇᖏᐊᕐᓇᑐᐊᓘᖏᓐᓇᑐᖅ. ᓵᑦᑐᐊᐱᒻᒥ ᖃᐅᔨᒪᔪᓐᓇᕿᓯ. ᕿᑎᖓ. ᑕᒐ ᑕᓯᓕᒫᑦ ᑕᐃᒪᐃᑦᑐᐃᑦ, ᓯᓈᖓ ᐊᑐᕋᑦᓴᓯᐊᖑᓕᖅᓱᑎᒃ, ᕿᑎᖓᒍᑦ ᓵᑦᑐᐊᐱᕈᓗᐃᑦ ᓱᓕ. ᓇᖏᐊᕐᓇᖏᓐᓇᓚᖓᔪᐃᑦ. ᑕᒐ ᐃᒪᐃᑦᑑᓕᕋᓗᐊᖅᐸ ᒫᓐᓇ. ᖃᓐᓂᑐᐊᓘᓕᑐᐊᖅᐸᑦ, ᒫᓐᓇ ᐅᖃᐅᓕᕋᓗᐊᖅᑐᖅ ᓱᓕ. ᓇᖏᐊᕐᓇᑐᐊᓘᖅᑕᐅᒍᓐᓇᑐᖅ. ᑕᐃᒪ ᑕᓯᕐᒦᓕᑐᐊᕈᑦᓯ, ᕿᑎᖓᓅᖅᑕᐃᓕᓪᓗᓯ ᐱᐅᓂᖅᓴᖅ ᒫᓐᓇ, ᕼᐋᓐᑕᒃᑯᒐᓴᒃ. ᐃᑦᓱᔫᙱᑐᐊᐱᐅᕙᓪᓚᐃᔪᖅ ᓱᓕ ᑕᓯᖅ. ᓇᖏᐊᕐᓇᑐᓕᑉᐱᐅᒍᓐᓇᑐᖅ ᓱᓕ ᑕᐃᒪᐃᓪᓗᐊᒪᑦ. ᖃᐅᔨᒪᖃᑦᑕᓚᖓᕙᓯᐊᖅ ᓱᓕ ᓇᖏᐊᕐᓇᑐᐊᓘᒍᓐᓇᑐᖅ ᕿᑎᖓ. ᒫᓐᓇᒧᓪᓕ ᐃᓱᒪᑦᓱᓂ, ᓄᑖᖑᓗᒃᑎᓪᓗᒍ ᑕᐃᑦᓱᒪᓂ ᐊᓯᑦᓯᓯᒪᓕᖅᑲ ᑕᐃᑦᓱᒪᓂ ᐃᓅᕙᓚᐅᕋᑦᑕ. ᐊᓯᑦᓯᓯᒪᓕᕐᓂᖏᑦ ᓄᐃᑕᖃᑦᑕᑐᐃᑦ ᑕᒪᒃᑯᐊᒐᓴᐃᑦ ᓯᓚᕐᔪᐊᒐᓱᑦ ᐊᓯᑦᓯᓯᒪᓂᐊᓗᐊᑦ ᒫᓐᓇ ᐅᖅᑰᓯᕙᓪᓕᐊᓕᕐᓂᑯᖓᓄᑦ ᑕᐃᑦᓱᒪᓂᐅᖃᑦᑕᓚᐅᔪᒧᑦ ᐅᓪᓗᒥ ᐊᑦᔨᒋᓪᓚᕆᐊᐱᖃᑦᑕᕈᓐᓇᐃᒪᕗᖅ ᑕᒪᒃᑯᐊ ᐅᓪᓗᒥ ᐱᐅᓯᐅᓕᖅᑐᐃᑦ ᓯᓚᐅᑉ ᐱᐅᓯᕆᖃᑦᑕᑕᖏᑦ ᒫᓐᓇ ᐊᖑᒪᒐᓱᐊᕇᑦᓯᐊᓱᒋᑦ ᐱᐅᔫᓂᖅᓴᐅᖃᑦᑕᓕᖅᑐᖅ. ᑖᒃᑯᐊ ᐅᓪᓗᒥ ᐱᐅᓕᓂᐊᒐᐅᓕᖅᑐᐃᑦ ᐊᑐᖅᑕᐅᓲᖑᓕᖅᑐᐃᑦ ᐃᓚᖏᑦ ᐊᑐᕐᓂᓕᒻᒪᕆᐊᓘᔪᐃᑦ ᐅᓪᓗᒥ. ᐃᓚᖏᓪᓗ ᑕᐃᒪᙵᓂᑦ ᐊᑐᖅᑕᐅᓱᑎᒃ ᑖᕙᙵᓂᑦᑐᖄᓗᒃ ᑭᓯᐊᓂ ᒪᑯᐊ ᐱᐅᓕᓂᐊᒐᐅᓕᖅᑐᑦ ᐅᓪᓗᒥ ᓄᑖᖑᓕᖅᑐᐃᑦ ᓱᓕ ᐊᑐᕈᓐᓇᓯᐊᖏᓐᓇᖃᑦᑕᑕᕗᑦ ᓱᓕ ᐅᓪᓗᒥ. ᑖᒃᑯᐊ GPS-ᓚᑲᐃᓐᓇᑕ ᐊᓯᐅᒋᐅᒃᑭᑦᑎᐅᓂᕋᖅᑕᐃᑦ ᐊᑐᖅᑕᐅᓲᖑᒻᒪᑕ ᓂᓪᓕᒋᐊᓪᓚᕈᑎᒋᒍᒪᑐᐃᓐᓇᑕᕋ GPS-ᓂᒃ ᐊᑐᖃᑦᑕᕈᒪᓚᖓᑐᐊᕈᑦᑕ, ᓚᖓᑐᐊᕈᑦᓯ ᒪᖃᐃᕝᕕᒥ ᓯᓚᑦᓯᐊᕌᐱᐅᑎᓪᓗᒍ ᐊᖅᑯᑎᑦᓯᐊᑰᖅᓯᓂᒃ ᐃᓂᓕᐅᕇᑦᓴᐅᑎᒋᖃᑦᑕᓱᒋᑦ ᐱᐅᓂᖅᓴᐅᒻᒪᑕ. ᐊᒻᒪᓗ ᒪᑯᐊ ᓯᓚᒥ ᑕᑯᓐᓇᖃᑦᑕᓗᒋᑦ ᒪᑯᐊᒐᓚᐃᑦ ᓱᓇᒐᓚᐃᑦ ᐅᔭᕋᐃᓪᓘᓃᑦ ᒪᑯᐊ ᖃᖅᑲᐃᑦ ᖃᓄᐃᓕᖓᓂᖏᑦ ᐊᓯᐅᒋᐅᒃᑭᑦᑎᐅᒍᓐᓇᓲᖑᒻᒪᑕ ᑕᐃᓐᓇ GPS ᐊᑐᖅᑐᓚᕆᐊᓘᓐᓃᑦ ᐅᓪᓗᒥ ᐊᑐᓪᓚᕆᑦᑐᕆᙱᑕᕋᓕ ᓱᓕ ᖃᐅᔨᒪᐅᑎ ᒪᑯᐊ ᐃᓅᑉ ᐱᐅᓯᑐᖃᖏᑦ ᐊᑐᕈᓐᓇᖏᓐᓇᕋᑦᑎᒍ. ᓇᑯᕐᒦᑕᐅᖅ. Yes, ᔮᒥᑕᐅᖅ. Next. ᒫᓐᓇ. Okay. ᒫᓐᓇ ᐳᑦᑎᒥᑦᑎᖃᑦᑕᕆᐊᖓ ᐱᐅᓂᖅᓴᖅ, ᕼᐊᐃ? ᓯᑮᑐᐃᓕᖅᑐᕕᓂᐅᑐᐊᕈᑦᓯ, ᕼᐋᓐᑕᐃᓕᖅᑐᕕᓂᐅᕈᑦᓯᓘᓐᓃᑦ ᖃᓂᙱᑦᑐᐊᓗᒻᒥ. ᐊᐳᑎᑑᒪᖃᑦᑕᕈᓐᓇᐃᓪᓗᓯ, ᒫᓐᓇ ᓂᓚ ᐃᒪᐅᓂᖅᓴᐅᓱᓂᓗ, ᐊᒻᒪᓗ ᓄᑮᕐᓇᖏᓐᓂᓴᐅᑦᓱᓂ ᐊᐳᑎᒥ. ᐊᐳᑎ ᖃᓂᐅᑉ ᓄᕙᕈᔭᕋᓂᖓᓂ ᓄᖑᑦᓯᓱᓂ, ᓴᓗᐊᖅᓯᒍᓐᓇᑐᖅ, ᐊᒻᒪᓗ ᐊᑦᑕᓇᖅᑐᒨᑎᑦᓯᒍᓐᓇᓱᓂ ᐊᐳᑎ, ᓄᑮᕈᑦᓯᓲᖅ. ᐅᑯᐊ ᐱᐅᓂᖅᓴᐃᑦ ᐱᓱᓪᓗᓂ ᐱᖃᑦᑕᓗᒋᑦ. ᐅᑎᖅᐸᓪᓕᐊᓚᖓᓕᕋᑦᑕ ᐊᐱᖅᓲᑎᑦᓴᑎᑦᑎᐊᖅ ᖃᓄᐃᑦᑑᖃᐅᔪᑦ. ᖃᐃᓪᓗᓂ ᑕᑉᐹᓂ ᖃᓂᙱᑦᑐᒥ, ᓴᕕᒻᒥ ᐳᐃᒍᖅᑐᕕᓂᐅᑐᐊᕈᓂ, ᓂᕆᒍᑎᑦᓴᒥ ᓴᕕᒻᒥ ᐱᓚᐅᑎᑦᓴᒥ, ᐆᒪᔪᖅᑐᕕᓂᐅᑐᐊᕈᕕᑦ ᐅᔭᕋᕐᓂᒃ, ᐅᔭᕋᐃᑦ ᓯᖃᓪᓕᐊᑎᖃᑦᑕᓗᒋᑦ, ᓯᖁᒥᖃᑦᑕᓗᒋᑦ ᐅᔭᕋᖅ ᓯᓈᖓᒍᑦ, ᐃᒫᒃ ᑮᓇᓕᐊᓗᙳᕈᓐᓇᖅ ᐃᒫᒃ. ᐃᒪᐃᑦᑐᓃᑦᓱᓂ 160-ᓕᒻᒪᑦ ᐊᑐᓯᕗᒍᑦ. 160. 160. ᓇᖏᐊᕐᓇᑐᑦ, ᓇᖏᐊᕐᓇᑑᓚᔪᓄᑦ, ᕼᐋᓇᒍᑦ. Okay. ᑖᓐᓇ ᖄᖓᓃᖅᓯᖅ ᐊᑐᐊᑎᖅᑳᑲᐃᓐᓇᓯᔭᕗᑦ. ᑖᓐᓇ ᓯᑮᑐᙳᐊᑐᖅ, ᐊᑖᓃᑦᑐᖅ ᐱᒋᐊᓚᖓᒻᒥᒐᑦᑎᒍ ᑭᖑᓪᓕᐅᑎᓪᓗᒍ. ᓄᓇ, ᓄᓇᐅᒪ ᒪᓐᓇ, ᒪᓐᓇ ᐃᒪᖅ, ᒪᓐᓇ ᑕᕆᐅᕌᓗᒃ ᒪᓐᓇ, ᑕᕆᐅᖅ, ᑕᐃᒪ ᓄᓇᐅᑉ, ᐊᒻᒪᓗ ᓄᓇᒋᐊᓪᓚᐅᑉ, ᐊᑯᓐᓂᖓᓃᑐᐊᕐᒪᑦ, ᕿᑭᖅᑕᖅ, ᕿᑭᖅᑕᕈᓗ ᐊᑯᓐᓂᖓᓃᑐᐊᕐᒪᑦ, ᑕᐃᒪᙵ ᓇᖏᐊᕐᓇᑐᖃᐃᓐᓇᕐᒪᓱᒻᒥᔪᖅ ᒪᐅᓇ, ᒪᓐᓇᓗ, ᐊᒻᒪᓗ ᒪᐅᓇ. ᐅᓈᖕᒧᑦ ᐱᓱᕝᕕᒍᓐᓇᑕ ᓯᓕ, ᐃᒪᐃᑦᑐᔪᖅ. ᑭᓯᐊᓂ ᑕᓯᖅ ᐃᒪᑐᐃᓐᓇᖅ ᐅᓗᕆᐊᓇᖅᑐᐊᓗᒃ. ᑭᑉᐱᒍᔅᓯᐊᖅᑕᕆᐊᕐᓂᐊᑐᓯ ᓯᖁᑦᑎᓯᑐᐊᕋᒥ ᓯᖁᑦᑎᓯᓲᖑᒻᒪᑦ ᑕᓯᖅ. ᑕᕆᐅᕐᒥ ᑕᐃᒪᐃᑦᑑᖏᓐᓂᓴᖅ. ᐊᒻᒪᓗ ᖃᓐᓂᑐᐊᓘᖃᑦᑕᓚᖓᑦᓱᓂ ᐃᑯᓪᓕᐊᓕᑐᐊᕈᓂ. ᖃᓄᐃᓕᖓᔪᑦᓴᐅᒪᖔᑦᓯ, ᔪᑦᓴᐅᒪᖔᑦᑕ ᐅᒥᐊᖅᑐᓗᑕ, ᓄᓇᓯᖅᓴᔭᐃᑐᐊᕈᑦᑕ, ᐅᕝᕙᓘᓐᓃᑦ ᕿᑭᖅᑕᒥᒃ ᑕᑯᖅᓴᔭᐃᕈᑦᑕ, ᐊᓯᐅᒍᑦᑕ ᐃᒪᑐᐃᓐᓇᒥ, ᖃᓄᖅ ᑐᓴᕈᓐᓇᓯᒐᔭᕐᒪᖔᑦᑕ ᓄᓇ ᓇᓃᒻᒪᖔᑦ, ᑖᓐᓇ ᐃᓕᓐᓂᐊᕈᑦᑕ ᐊᑐᓯᔭᕗᑦ. ᓄᓇᒥ ᑕᑯᖅᓴᔭᙱᓗᑐᕋᓗᐊᕈᑦᓯ, ᓯᔾᔭ ᑐᓵᒍᓐᓇᓯᑐᐊᕈᑦᓯᔪᖅ, ᐃᖏᐅᓕᑉᐸᓗᐊᓗᒃ, ᑕᐃᒪ ᓄᓇ ᓇᓃᒻᒪᖔᑦ, ᖃᐅᔨᒪᒍᓐᓇᓯᒐᔭᖅᑐᓯ, ᕿᑭᖅᑕᐅᒐᓗᐊᖅᐸᓘᓐᓃᑦ. ᐅᒥᐊᒻᒪᕆᐊᓗᒻᒥ ᑕᑯᓐᓇᕈᑎᖃᙱᑦᑐᒦᒐᓗᐊᕈᑦᓯ, ᓱᓇ ᕿᑭᖅᑕᓘᓐᓃᑦ ᖃᐅᔨᒍᓐᓇᓯᒐᔭᖅᑐᓯ ᐅᑉᐸᓯᔪᒍᓗ. ᖃᐅᔨᒪᙱᑦᑐᓪᓚᕆᐊᓘᒐᓗᐊᕈᑦᓯ ᐃᒪᕐᒥ ᑕᑯᑦᓴᖃᙱᐅᓕᖅᑐᒥ ᐃᑯᓪᓕᐊᑐᐊᖅᐸᑦ, ᑕᐃᒪ ᑐᓴᕈᓐᓇᓯᒐᔭᖅᑕᓯ ᓇᓃᒻᒪᖔᑦ ᓄᓇ. ᕿᑭᖅᑕᓘᓐᓃᑦ. ᓯᒪᓕᖅ. ᑕᐃᒪᐃᓕᖓᓕᖅᑭᑖᖅᑕᐅᓯᒪᓕᖅᑐᖓ. ᐊᒻᒪᓗ ᖃᐅᔨᒍᑕᐅᒃᑲᓐᓇᓲᖑᒻᒥᔪᖅ ᐱᑦᓯᐅᓛᕌᐲᑦ. ᐱᑦᓯᐅᓛᑦ ᓄᓇᒥ ᑕᐃᒪᙵᑦ ᑎᖏᔪᑦ, ᐊᒻᒪᓗ ᓄᓇᓕᐊᙳᓱᑦᓱᑎᒃ. ᖃᐅᔨᒪᒍᑎᐅᓲᖑᒻᒥᔪᖅ ᐱᑦᓯᐅᓛᑦ. ᑐᑭᓯᑦᓯᐊᑕᓯ. ᑕᐃᒪᐃᓕᖓᓲᑦ ᖃᑦᑕᓂᐊᖅᑐᑦ, ᑖᒃᑯᐊ ᑑᑎᖃᑦᑕᓂᐊᖅᑕᓯ. ᐅᑭᐊᑦᓴᐅᓕᕐᒪᑦ ᒫᓐᓇ ᖃᓐᓂᑐᐊᓘᖃᑦᑕᓚᖓᓕᕐᒥᒪᑦ ᓯᓚ. ᐃᑯᓪᓕᐊᑐᐸᐅᔮᓘᓗᓂ. ᑖᓐᓇ ᑐᑭᓯᓕᕋᑦᑎᒍ ᒪᑉᐱᑐᕋᕐᒥ ᓅᒋᐊᓪᓚᓯᒋᕗᒍᑦ. ᑖᓐᓇ ᖃᐅᔨᒪᔭᐅᑦᓯᐊᓕ ᒪᑉᐱᑐᕋᖓ ᒪᑉᐱᒋᐊᓪᓚᓗᒍ. 60-ᓕᒻᒨᓯᒋᕗᒍᑦ. ᖁᓛᓃᖅᓯᐊᑐᒃᓯᔭᕗᑦ ᓴᓗᒪᒋᐊᖃᕐᓂᖅ. ᐊᓂᖅᑲᑎᐅᓐᓇᐅᙱᑦᑐᒥᒃ ᓴᓗᒪᒋᐊᖃᓲᖑᒻᒪᑦ ᒪᖃᐃᑦᕕᒐᓴᒻᒥ ᓴᓗᒪᑎᑦᓯᓯᐊᖃᑦᑕᕆᐊᖃᖅᑐᒍᑦ. ᐊᑐᓚᐅᖅᓯᒪᙱᑦᑐᕕᓂᖅᑎᑐᑦ ᑕᐃᒪ ᐱᐅᓯᖃᖃᑦᑕᕆᐊᓕᐅᐸᑦᑕᕗᑦ ᒪᖃᐃᑦᕕᒃ 9-ᑐᐃᓐᓇᓕᒫᖅ. ᐅᓇ ᑕᓯᖅ ᒫᓐᓇ ᑲᒪᒋᓗᐊᖅᑐᓯᒻᒥᔭᕗᑦ ᑕᓯᐅᑉ ᓴᓗᒪᒋᐊᖃᕐᓂᖓ ᐃᖃᓗᓕᐅᑉ. ᐊᓪᓚᓂᐊᕆᐊᓪᓚᓯᕗᖓ. ᖁᒻᒧᔪᕕᓃᑦ, ᐳᓪᓚᐅᔭᕕᓂᒐᓴᐃᑦ, ᑭᕕᑎᑕᐅᖃᑦᑕᕆᐊᖃᙱᑦᑐᑦ ᑕᓯᕐᒧᑦ, ᑰᒻᒧᓪᓘᓐᓃᑦ. ᑕᐃᒪ ᑕᓯᕐᒦᓕᑐᐊᕐᒪᑕ ᓱᓇᕕᓂᒐᓚᐃᑦ? ᐃᖃᓗᐃᑦ, ᑕᐃᒪ ᓴᓗᒪᐃᑦᑐᒦᒍᒪᖅᑲᔭᙱᑦᑐᐃᑦ. ᐊᑦᑕᓇᖅᓯᒍᑎᐅᒍᓐᓇᓱᑎᓪᓗ ᐃᖃᓗᓐᓂᒃ. ᑖᒃᑯᐊ ᑕᐃᒪᐃᓕᖓᒻᒪᑕ, ᑕᐃᒪ ᓴᓗᒪᑎᑦᓯᒐᓱᐊᑦᓯᐊᖅᑕᕆᐊᖃᓚᖓᔪᒍᑦ ᐃᓚᒐᓴᖏᑦ ᐃᕿᐊᑦᑕᖏᓐᓇᓱᑎᒃ, ᓂᕆᔭᕐᒥᓂᒃ ᑭᕕᑎᑦᓯᓯᖏᓐᓇᓲᑦ ᐊᓪᓗᐊᒧᑦ. ᒪᖃᐃᓯᐅᑎᓂᒃ ᑲᒪᑦᓯᐊᓂᖅ ᐅᖅᓯᑐᓕᕐᓗᓂ. ᐃᖏᐅᓕᖃᑦᑕᕈᑕᕆᓕᕐᒪᑦ ᒫᓐᓇ ᖃᔭᕆᐊᖅᑐᖃᑕᐅᖃᑦᑕᓚᖓᒐᑦᓯ ᐅᒥᐊᑲᓪᓚᑯᓘᓐᓃᑦ ᐱᐅᓂᖅᐹᓯᐊᖅ ᓄᓇᒦᖏᓐᓇᓗᓂ ᐅᖅᓯᑐᖃᑦᑕᓗᓂ ᐅᖅᓱᐊᓗᒻᒥ ᐊᑐᓚᖓᔪᖃᑐᐊᕈᓂ. ᑕᐃᒪ ᐅᓇ ᒪᑉᐱᑐᕋᖓ 115, ᑖᒃᑯᐊ ᐃᓕᓐᓂᐊᑦᓯᒍᑎᒍᒪᓚᐅᖅᑕᒃᑲ ᐱᔭᕇᒃᑲᐱᑲᓪᓚᒪᑎᒃ, ᐅᓇ ᐅᑎᕆᐊᕌᐱᓪᓗᒍ ᖃᐅᔨᓱᐊᕈᑎᒋᓯᔭᕗᑦ. ᐅᓇ ᑕᑯᔭᓯ 115-ᒦᑐᖅ, ᐅᓇ. ᑕᐃᒫᑦᓴᐃᓇᖅ ᖃᖅᑲᖓᑦ, ᐃᒪᖅ, ᖃᖅᑲᖓᑦ, ᖃᖅᑲᖓᑦ ᑖᒃᑯᐊ ᖃᖅᑲᖓᒻᒪᑕ. ᖃᖅᑲᖓᑦ, ᖃᖅᑲᖓᑦ. ᒫᓐᓇ ᐃᒪᖅ, ᒫᓐᓇ ᕼᐊᐃ, ᒫᓐᓇ ᓯᑯ, ᒫᓐᓇ ᐊᓪᓚᑕᕋ. ᖃᓂᙱᑐᐊᓗᒻᒦᒐᓗᐊᕈᑦᑕ, ᒪᖃᐃᑉᐱᒥ ᖃᓂᙱᑐᒦᒐᓗᐊᕈᑦᑕ, ᑕᐅᓐᓇ ᐅᓇ, ᐃᒪᖃᕐᓂᖓ, ᒫᓐᓇ ᓯᑯᐊᓘᒻᒪᑦ, ᒫᓐᓇ ᕿᕐᓂᓂᐅᖏᓐᓇᓕᒫᓲᖅ, ᒫᓐᓇ ᐃᒪᖃᖅᐸ ᒪᐅᓇ, ᐊᕘᓇ. ᑕᐃᒪ ᒫᓐᓇ ᕿᕐᓂᓂᐅᒐᔭᖅᑐᖅ ᓄᕗᔭᖏᑦ, ᒫᓐᓇ ᓇᓛ. ᒫᓐᓇ ᕿᕐᓂᓂᐅᖏᓐᓇᓕᒫᓲᖅ, ᐃᒪᖃᑐᐊᕐᒪᑕᒐ ᐅᓇ ᐃᒪᐃᓕᖓᙳᐊᑐᖅ. ᓯᓈᓕᐊᓚᖓᑐᐊᕈᑦᓯ, ᒫᓐᓇ ᑕᑯᒐᓱᐊᖃᑦᑕᓱᒍ ᐱᐅᔪᐊᓗᒃ ᐃᒪᖃᕐᒪᖔᑦ ᓇᐅᒃᑯᑦ ᖃᐅᔨᑦᓴᐅᑎᒐᔭᖅᑐᒍᑦ. ᒪᖃᐃᓐᓂᒪᑦᓴᐃ. ᓄᑲᓯ. ᓄᑲᓯ. ᐊᓐᓇᐅᒪᓂ. ᐃᒪᖃᒐᓚᑐᐊᕐᒪᑦ ᓄᕗᔭᐃᑦ ᑕᖅᑐᓲᑦ. ᐅᑯᐊ ᐃᓄᒻᒪᕆᓐᓄᑦ ᐃᓕᓐᓂᐊᕈᑎᓕᐊᖑᓯᒪᔪᐃᑦ ᒫᓐᓇ ᐊᑐᖃᑦᑕᓕᖅᑕᕗᑦ, ᐊᑑᑎᖁᔭᐅᓯᒪᓕᕐᒪᑕ ᐃᓕᓐᓂᐊᑎᓄᑦ secondary-ᒥ ᐱᒋᐊᖅᑐᓄᑦ, secondary 1 ᑕᑉᐸᐅᖓᓕᒫᖅ. ᐊᓪᓚᙳᐊᕆᐊᖃᑐᐊᕋᑦᑕ ᐊᓪᓚᙳᐊᑦᓯᐊᓲᖑᑦᓱᑕ ᑭᓯᐊᓂ ᐅᑯᐊ ᐱᔭᕇᖅᓯᒪᕇᑦᓯᐊᑐᐃᑦ ᐃᓘᓐᓇᑎᓪᓗ ᓈᒻᒪᒌᑦᓯᐊᓱᑎᒃ ᐃᓕᓐᓂᐊᑎᒃᑲᓄᑦ ᑖᒃᑯᓂᖓ ᐊᑐᕐᓂᓴᐅᓲᖑᓕᖅᑐᒍᑦ. ᐊᓃᓚᖓᑐᐊᕋᑦᑕ ᐅᑯᐊ ᐊᑐᕈᓐᓇᐃᓲᕗᑦ ᓯᓚᒥᖓ ᐃᓕᓐᓂᐊᕈᑎᖃᖓᓯᑦᓱᑕ. ᑕᒐ ᑕᒡᒐᓂ ᐃᓕᓐᓂᐊᑲᐃᓐᓇᕋᑦᑕ ᓇᖏᐊᕐᓇᑐᐃᑦ ᒥᑦᓵᓄᑦ ᑕᓯ ᑕᐃᒪ ᐃᔨᓪᓚᕇᓐᓄᑦ ᑕᑯᓂᐊᕐᓗᒋᑦ ᐅᐸᓚᖓᓕᕐᒥᔭᕗᑦ ᑕᐃᒃᑯᐊ, ᑕᐃᒪ ᐱᐅᓂᖅᓴᐅᒻᒪᑦ ᐃᔨᓐᓄᑦ ᑕᑯᔭᐅᓪᓚᕆᑦᓱᓂ. ᐅᑯᐊ ᐊᑑᑎᔭᐅᕙᓪᓕᐊᑐᐃᓐᓇᓕᖅᑐᐃᑦ secondary 1-ᒥ ᐱᒋᐊᖅᓱᑎᒃ secondary 5-ᒧᑦ. ᓯᓚᐅᑉ ᓇᖏᐊᕐᓇᓂᖏᑦ, ᐃᒪᐅᑉ ᓇᖏᐊᕐᓇᓂᖏᑦ ᐊᐅᒃᑲᓐᓂᕈᐊᖅᑑᓂᐅᓲᓪᓗ, ᓇᐅᓪᓗ ᓯᑯᖅᑲᔭᙱᑦᑑᒻᒪᖔᑕ. ᑕᒫᓂ ᓇᓗᓇᐃᖅᑕᐅᓯᒪᑦᓯᐊᓕᖅᑐᑦ. ᑖᒃᑯᐊ ᐊᕙᓂ ᖁᑉᐸᑎᓐᓂᒥᐅᑦ ᐃᓄᑦᑎᐊᒥᐅᓄᑦ ᔭᕕᓂᐅᒻᒪᑕ. ᐅᖃᐅᓯᖃᑎᒋᓪᓗᑐᐊᐱᙱᑕᑦᑎᓐᓄᑦ ᐃᓚᖏᑦ. ᑭᓯᐊᓂ ᐋᖅᑭᓱᕆᐊᑦᓯᐊᓱᒋᑦ ᑐᑭᓯᓇᖅᑎᒋᐊᖅᓱᒋᑦ ᖃᓄᐃᓴᖅᑐᒧᑦ. ᐃᓕᓐᓂᐊᑎᐊᐱᒃ ᐃᓚᖏᑦ ᒪᖃᐃᖃᑕᐅᓚᐅᖅᓯᒪᙱᑐᐊᐱᐅᑦᓱᑎᒃ ᐱᕈᕐᒪᑕ. ᐊᓈᓇᒃᑯᖃᑦᓯᐊᕋᓗᐊᕋᒪ ᐊᑖᑕᒃᑯᖃᑦᓯᐊᕋᓗᐊᕋᒪ ᐃᓚᖏᑦ ᒪᖃᐃᖏᓐᓇᓕᒫᖅᑲᔭᙱᒻᒪᑕ ᐱᓐᓱᓪᓗᓂ ᑭᓯᐊᓂᐅᕙᓕᕐᒧᑦ ᐅᓪᓗᑕᒫᑦ ᐅᕙᑦᑎᓄᒐᓚᒃ. ᑖᒃᑯᐊ ᐱᐅᔪᐊᓘᓕᖅᑐᐃᑦ ᑐᑭᓯᕙᓪᓕᐊᒍᑎᐅᕆᐊᓪᓚᓕᕐᒪᑕ ᐃᓕᓐᓂᐊᑎᓄᑦ. ᓇᑯᕐᒦᒃ, ᓱᒎᖅ ᑕᐃᒃᑯᐊ ᐊᖓᔪᑦᓯᒋᐊᓪᓚᐃᑦ ᐅᖃᐅᑎᔭᐅᓯᒪᓇᐅᙱᒻᒪᑕ ᖃᐃᓯᒪᙱᓚᕿᔪᐃᑦ, ᖃᐅᔨᒪᒋᐊᓪᓚᑐᐃᑦ. ᐊᓕᐊᓇᕐᓂᐹᖑᔪᖅ ᓄᓇᒥ ᐃᓕᓐᓂᐊᕆᐊᒥ. ᑐᑭᓯᕙᓪᓕᓯᐊᕐᓇᑐᖅ ᐱᓇᓱᐊᖅᑕᐅᓗᓂᒃ ᑕᑯᓐᓇᓱᓂ ᐆᑦᑐᓱᓂᓗ. ᐊᓕᐊᓇᖅᑐᖅ ᐆᑦᑐᕋᕆᐊᒥᒃ. ᐃᑲᔪᖅᓯᓂᖃᓲᖑᑦᓱᓂᓗ ᐅᕕᒃᑲᓂᒃ ᐃᓪᓕᐊᕕᐅᑉ ᐃᓗᐊᓂ ᐃᓕᓐᓂᐊᑕᕕᓂᕐᒥᓂᒃ ᓯᓚᒦᓕᕋᒥᒃ ᐆᑦᑐᕋᓕᕐᒪᑕ. ᑕᒻᒪᑲᑦᑕᓚᐅᕋᓗᐊᕐᓗᑎᒃ ᐃᓕᑦᓯᓯᐊᕈᓐᓇᒪᑕ. ᐊᖏᓈᕆᐊᒐᓪᓗᒍ. ᓈᒻᒪᖅᑰᒪᑕ. ᐃᒪᑐᐃᓐᓇᖅ ᑕᐅᒃᑲᓐᓂᕈᓐᓱᑐᐃᓕᐊᕋ. ᐅᓇ ᐃᒪᐃᓗᖅᑳᓚᕿᓯᔪᖅ. ᑕᑲᓐᓇ ᒥᑭᒋᐊᖅ ᐃᒪᐃᑦᑐᖓ ᖁᐊᕈᑦᓯᐊᖅᑐᐊᕈ ᓇᒧᐃᓐᓇᖃᓕ ᐊᒧᔭᐅᖅᑲᔭᕐᓂᓴᐅᓂᐊᕐᒪᖅ ᐃᓛᕋ. ᐃᒪᑐᐃᓐᓇᒃᑭᑦ ᑲᐃᓐᓇᕈᒍ ᐅᓇ ᖁᐊᑦᓯᐊᓂᐊᕐᒪᑦ. ᓂᐱᖓᓯᐊᕐᓂᐊᕐᒪᑦ ᕿᔪᑦᑕᖓ. ᐅᓇ ᐊᒪᕈᑐᐃᓐᓇᕆᐊᖃᕐᒪᑦ. Okay. ᑏᒐᓐᓂᐊᓂᐅᑎᐅᒐᓗᐊᖅ ᐊᒪᕈᕈᓐᓇᓲᖑᒻᒪᑦ. ᐊᑦᑕᓇᐃᓕᑦᓯᐊᖃᕐᓗᒍ ᐱᐅᓂᖅᓴᐅᒪᑦ. ᐊᐳᑦᓴᐅᓯᕆᓐᓂᓴᐅᒪᑦ ᖃᑦᓯᑐᐊᐱᒃ. ᒪᐅᖓ ᖃᑦᓯᑐᐊᖅ ᐊᑖᓅᑐᐊᕈᑦᑎᒍ ᐊᐳᑦᓴᐅᑐᐃᓐᓇᕋᔭᕐᒪᑦ. ᐊᓐᓇᑎᕈᕚᓗᑐᐊᖅᐸᓗᓐᓂ. ᖃᑦᓯᑐᐊᖅ ᐊᐳᒻᒨᖑᓱᓐᓂᓴᐅᑦᓱᑎᓪᓗ ᑕᐃᒪᙵᑦ ᑏᒐᓐᓂᐊᓗ ᐊᒪᕈᐃᓪᓗ. ᑕᑯᓂᐊᙳᓱᓲᖑᒻᒪᑕ ᖃᑦᓯᑐᓄᑦ. ᑕᐃᒪᐃᓕᖓᓂᖓᓂ. ᑕᒍᓐᓇ ᓂᐱᑦᑎᒋᐊᓯᔭᕗᑦ ᑕᒪᐅᖓ. ᐅᓇ. ᓂᐱᑦ. ᓂᐱᓐᓂ. ᖁᐊᑐᐊᖅᐸᑦ ᓂᐱᑦᓴᐅᑎᒋᓚᖓᒻᒪᑦ. ᐅᐃᓕᐊᕋ. ᑕᑯᒋᐊᓛᕐᒥᒐᒍ. ᖃᑦᑕᓚᖓᔭᕗᑦ. ᐱᓕᑲᓪᓚᓕᕋᔭᖅᑐᖅ ᑕᒐ. ᑕᑯᔭᐅᑕᐅᕈᓐ. ᐅᑯᐊ ᒫᓂ ᕿᒐᓗᑎᓐᓇᑕᐅᓲᖑᙱᑕᓗ ᐅᑯᐊ. ᒫᓃᙶᓱᐃᓐᓇᕋᒪ ᕿᒐᓐᓂᐊ. ᐊᖏᔪᐊᓘᓗᐊᑐᐊᕐᒪᑦ ᓂᕆᑐᐃᓐᓇᕐᓂᒃ ᐊᕿᐊᑦᑑᓪᓐᓂᒃ ᑲᒪᒍᒪᐃᓚᖓᔪᖅ ᐆᒥᖓ. ᑕᐃᒪ ᒪᓐᓇ ᒥᑭᔫᓂᒪ ᑎᐸᕼᐊᕐᓗᓂ ᓇᐃᒍᓐᓇᑐᐊᖅᐸᐅᒃ ᓈᒻᒪᑐᖅ. ᓱᓇᒥᒃᑲ ᑎᐸᕿᑦᑐᒥ ᐃᓕᓯᕆᐊᑦᑐᓛᓕᖅᑐᒍᑦ ᑎᐸᕿᑦᑐᒥ. ᑕᒐ ᑕᐃᒪᐃᓕᖓᓯᔪᖅ ᒪᓐᓇ ᖁᐊᕈᑦᓴᐅᓯᐊᓚᖓᓯᔪᖅ ᒪᓐᓇ, ᕼᐊᐃ, ᐊᐅᓪᑕᓵᓚᖑᓐᓇᐃᑐᖅ ᖁᐊᓕᕈᓂ. ᐃᒪᖓᓂ ᑎᐸᕿᑦᑐᒥ. ᐅᑭᑦᓴᕈᕕᖔᓗᖅᑐᒥ. ᕿᒐᓐᓂᐊᓂ. ᐆ, ᑲᖏ. ᑕᒫᓂ ᓇᓕᒫᕋᓗᐃ. ᓇᐃᓗᓚᕿᔭᕗᑦ ᖃᑦᓯᑐᖅ ᒪᓐᓇ. ᐳᓕᒫᑎᒃᑭᖏᑦᑐᐊᓘᒐᓐᓄᒃ ᐅᐃᓕᐊᕋ. ᓇᓂᓗᕕᑦᓴ. ᖃᑦᓯᑑᓂᐊᐱᐅᒃ ᖄᖓᓅᓚᖓᕗᒍᑦ. ᑕᑯᕆ ᐱᕈᖅᓴᓂ ᐃᐱᕐᒥᑐᖓ. ᐅᑯᐊ. ᐳᓕᒐᑦᓴᓂ. ᐅᓇᓕ ᐊᑎᓄᓐ ᓴᑎᓗ ᒥᑭᓂᖅᓴᕈᓗᑎᒃ. ᐳᓕᒐᑦᓴᖃᙱᑦᑐᐊᓘᒐᓐᓄᖓ ᐅᐃᓕᐊᕋᐃᒻᒥᑦᑐᒪ ᑐᓯᒐᓐᓄᒃ. ᐅᐃᓕᐊᕋ. ᐊᐳᑎᒥ. ᑐᒃᑲᒥ ᒫᓂ ᒪᐅᖓᖃᖃᐃᑕᓯ. ᒪ, ᐅᑯᐊ. ᓱᓚᖓᔪᐃᑦ? ᓄᐃᑕᕆᒃᑯᑎᐅᓚᖓᔪᐃᑦ. ᒥᓕᐅᓚᖓᔪᐃᑦ. ᖁᐊᖅᑎᓯᖃᔭᙱᑦᑐᐊ. ᕼᐋ? ᓴᓇᖅᑯᑎ. ᐊᕙᓐ. ᐅᓇ ᐅᔭᕋ. ᐊᐃᓚᕿᔭᕋ. ᐅᓇ ᖃᓪᓕᕌᖅᑕᐅᓯᐊᕆᐊᖃᕐᒧᑦ ᖁᒪᐃᑦᑐᒧᑦ. ᐅᓇ ᖃᓪᓕᕌᖅᑕᐅᓚᖓᔪᖅ ᐅᔭᕋᕐᒧᑦ. ᑕᐃᒪ ᐅᓇ ᑯᕕᕋᑲᐃᓐᓇᓚᖓᒻᒥᔭᕗᑦ ᓄᓇᒧᑦ. ᓂᐱᖓᒋᐊᓪᓚᓂᐊᕐᒪᑦ. ᐊᒧᔭᐅᑎᕆᓐᓂᓴᐅᓛᕐᒪᑦ. ᑏᒐᓐᓂᐊᒧᓪᓘᓐᓃᑦ ᐊᒪᕈᕐᒧᓪᓘᓐᓃᑦ. ᐅᔭᕋᕐᒧᑦ ᖃᓪᓕᕌᖅᑕᐅᖅ ᓄᓇᓂ ᓂᐱᖓᒋᐊᓪᓚᑦᑕᐅᓚᖓᒻᒪᑦ. ᓇᓪᓕᐊᓃᓚᖓᔪᖅ ᒥᑭᒋᐊ. ᒫᓂ. ᐅᓇ ᕼᐊᐃ, ᐅᓇ ᐃᓗᒃᓴᓕᐅᒃᑲᓐᓂᖅ. ᐃᓐᓂᒃᓴᖓᓂ ᑖᒃᓴᒪ. ᑕᐅᓄᖓ ᐸᐅᔮᓘᕈᓐᓇᓗᒍ ᓈᒻᒪᔅᓴᐅᑎᓪᓗᒍ. ᐅᓇ. ᐅᓇ. ᐅᓇᓗ ᒥᑭᒋᐊ ᑕᐅᓄᖓ ᖃᑕ. ᐅᓇ ᕼᐊᐃ, ᓴᑯᕕᓕᐊᕋ. ᐃᒪ ᐅᓯᔭ. ᖁᐃᔭᐅᓲᖑᒻᒥᔫᒐᓗᐊᖅ, ᑭᓯᐊᓂ ᐃᒪᕐᓇᑦᓴᓯᔪᒍᑦ. ᐊᖑᑎᐅᑦᑕ ᒪᖃᐃᕝᕕᒦᑐᐊᖅᑕ ᖃᓂᙱᑦᑐᒥ ᖁᐃᓲᕗᑦ ᑖᒃᑯᐊ. ᐃᒪᕐᓇᑐᐃᓐᓇᖃᙱᑐᐊᕋᑦᑕ. ᑕᐃᒪ ᖃᓐᓂᑕᐅ, ᑕᐃᒪ ᓂᐱᖃᑕᐅᓚᖓᓯᔭᓪᓚᐅᓐᓇ ᐅᔭᕋ. ᑕᐃᑦᓱᒧᖓ ᐅᑭᐊᖅᑐᖅ. ᓄᓇᕗᓪᓕᖃᑕᐅᒋᐊᕋᓛᑉᐱᓯ? ᐅᑯᐊ ᑕᒪᐅᖓᑐᐃᓐᓇᖅ ᕿᒪᑦᓴᐅᓲᖑᙱᑦᑐᖅ ᒪᑯᐊ. ᐊᑏᒐᓐᓂᐊ ᒫᓃᙳᓱᔅᑐᐃᓐᓇᕋᔭᕐᒪᑦ. ᑕᒪᐅᖓ ᒥᑭᒋᐊᓴᓂᐊᓅᕙᓱᖔᕐᓗ ᓴᓄᐃᙱᑦᑐᖅ. ᐅᑯᐊ ᕿᒪᑦᑕᐃᓕᑦᓯᐊᓇᖓᔪᖅ ᑕᒪᐅᖓ. ᑕᐃᒪ. ᑕᒐ, ᑕᒐ. ᑕᒐ, ᑕᒐ. ᑕᐃᒪ ᑕᑯᔭᕗᔭᕋ. ᑕᑯᒍᓐᓇᑕᑎᑦ ᐃᒪᐃᑦᑐᒥᒃ ᓱᓕᒐᓕᒃ. ᐊᒻᒪᓚᐃᑉᐸᖓ paper towel-ᑐᐃᓐᓇᒥᒃ ᓱᓕᒐᓕᒃ. ᐊᒃᓯᒋᙱᑦᑐᖅ camera-ᒧᑦ ᑕᑯᓗᒋᑦ. ᑕᒪᙵ ᐊᑐᕈᓐᓇᑐᐃᓐᓇᖅ. ᑕᒐ ᑖᒃᑯᐊ ᑕᐃᒪᐃᓕᖕᑲᐃᓐᓇᓯᔪᖅ 10ᑕ ᐃᓱᐊᖅᓯᐸᑕ ᐅᐸᒋᐊᓪᓚᓛᖅᑕᕗᑦ ᐅᓇ. ᖃᐅᑉᐸ. ᖃᐅᑉᐸᓵᕐᓗᓂ. ᖃᐅᑉᐸᓵᖅᑰᑐᖅ. ᖃᐅᑉᐸᓵᖅ. Day 5. Yeah. Day 5. Okay. ᓴᕐᓂᐱᖓᓯᔪᖅ. Okay. Yeah, later.